ꓮꓽ ꓙꓵ ꓢꓴ ꓧꓪ ꓧꓪ꓾ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓟꓵ ꓕꓲ ꓟꓽ ꓗꓪ ꓔꓬ ꓟ ꓠꓬꓲ ꓠꓹ ꓟ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓠꓽ ꓢ ꓠꓬꓲ ꓗꓪ ꓐ ꓙꓽ ꓪ ꓠꓽ ꓔ ꓟ ꓬꓲ ꓕꓲ ꓟꓳ ꓔꓯ ꓧꓶꓸ ꓔꓯ ꓢꓲ ꓚ ꓟꓳ ꓚ ꓩꓴ ꓡ ꓥꓳ꓿ ꓢꓲ ꓛꓬ ꓕꓳ ꓶ ꓝꓲ ꓔꓱꓹ ꓕ ꓟ ꓟꓲ ꓠꓯ ꓡ ꓞꓳ ꓞꓳ ꓙꓳ ꓙꓱ ꓟꓲ ꓓꓳꓽ ꓙꓳ ꓢꓴ ꓐꓴ ꓙꓱ ꓟꓴꓽ ꓗꓪ ꓡꓰ ꓫꓴ ꓐꓴ ꓥ ꓡꓳ꓿ ꓓꓽ ꓪꓴ ꓠꓬ ꓢꓲ ꓛꓬ ꓕꓳ ꓶ ꓝꓲ ꓔꓯ ꓥꓯ ꓑꓳꓸ ꓬꓲ ꓟꓲ ꓗꓪ ꓐꓰ ꓦ ꓢꓰ ꓪ ꓖꓶ ꓡ ꓥꓳ꓿ ꓬꓰ-ꓢꓴ ꓢꓯꓸ ꓬꓲꓼ ꓡ ꓟ ꓮꓽ ꓙꓵ ꓢꓴ ꓔꓯ ꓧꓪꓸ ꓧꓪ ꓠꓬꓲꓸ ꓠꓬꓲ ꓪꓴꓸ ꓠꓹ ꓟ ꓢꓲ ꓫꓬ ꓕꓳ ꓠꓬ ꓬꓳ-ꓦ ꓕꓳ 20 ꓕꓱ 1 ꓝꓲꓸ ꓗꓪ ꓐꓰ 20꓾ 11 ꓝꓲꓸ ꓗꓪ ꓐꓰ 18 ꓝꓲꓸ ꓗꓪ ꓛꓲ ꓪꓴꓸ ꓢꓲ ꓥꓳ꓿ ꓫꓵꓽ ꓠꓬꓲ ꓟ ꓬꓲ ꓪꓴꓸ ꓕꓲ ꓠꓬꓲ ꓠꓯ ꓠꓯꓼ ꓠꓬꓲ ꓟꓽ ꓟꓳꓽ ꓢꓰꓽ ꓕꓯ ꓡꓰ ꓟ-ꓖ-ꓓ-ꓡꓲ ꓢꓴ ꓟ-ꓡꓲ ꓠꓬ ꓡꓯꓼ ꓜꓳ ꓗꓪ ꓡꓽ ꓢꓲ ꓡꓯꓼ ꓜꓳ ꓗꓪ ꓫꓱꓸ ꓔ ꓟ ꓬꓸ ꓛꓲ ꓡꓱꓸ ꓒꓴ ꓞꓹ ꓟ ꓔꓯ ꓟꓳꓽ ꓡꓰꓳ꓿ ꓖꓳ ꓡꓱ ꓠꓬꓲ ꓬꓲ ꓠꓬ ꓢꓲ-ꓟꓳ ꓑꓲꓹ-ꓕꓱˍ ꓐꓰ ꓬꓰ-ꓢꓴ ꓠꓲꓹ ꓠꓴˍ ꓟ ꓛꓳꓽ ꓒꓯꓹ ꓖꓳ ꓕꓲ ꓣꓳ ꓔꓬ ꓗꓪ ꓔꓶ ꓙꓰ ꓢꓲ ꓢꓲ ꓒꓽ ꓔꓯ ꓡꓯꓼ ꓜꓳ ꓗꓪ ꓐꓰ ꓢꓴ ꓡꓰ ꓔꓯꓹ ꓙꓰ ꓢꓲ ꓮ ꓡꓲ ꓗꓪ ꓗꓶ ꓔ ꓟ ꓥꓪ ꓥꓪ ꓠꓴꓽ ꓟꓽ ꓢꓷꓸ ꓐꓯˍ ꓡꓳ꓿ ꓟ-ꓡꓲ ꓠꓬ ꓡꓯꓼ ꓜꓳ ꓠꓱꓸ ꓫꓱꓸ ꓟ ꓗꓪ ꓦꓰꓼ ꓞꓹ ꓢꓲ ꓥꓴ ꓔꓬ ꓡꓳ꓿ ꓖꓳ ꓡꓱ ꓥꓴ ꓖꓳ ꓡꓱ ꓗꓳ ꓓꓱꓽ ꓗꓴ ꓢꓲ ꓡꓯꓼ ꓜꓳ ꓠꓯꓸ ꓗꓪ ꓡꓳꓸ ꓠꓬꓲˍ ꓠꓬ ꓧꓶꓸ ꓕꓯ ꓬꓰ-ꓢꓴ ꓫꓵꓻ ꓟꓳ ꓗꓶ ꓔ ꓖꓴ ꓗꓪ ꓐꓶ ꓞꓶꓽ ꓒꓴ ꓖꓪꓽ ꓔ ꓟ ꓟꓴꓽ ꓗꓪ ꓝꓲ ꓓꓴ ꓠꓬꓲꓽ ꓣꓳ꓾ ꓕꓲ ꓣꓳ ꓠꓬ ꓪꓴꓸ ꓓꓴ ꓕꓲ ꓑꓶꓸ ꓗꓪ ꓕꓲ ꓣꓳ꓾ ꓕꓲ ꓣꓳ ꓠꓬ ꓛꓲ ꓟꓶ ꓓꓴ ꓕꓲ ꓑꓶꓸ ꓗꓪ ꓠꓬꓲꓸ ꓠꓸ ꓔꓬ ꓟ ꓔꓯ ꓟꓳꓻˍ ꓡꓳ꓿ ꓬꓲ ꓪꓽ ꓠꓬ ꓟ-ꓡꓲ ꓔꓯ ꓤ ꓟꓶ ꓤꓳ꓾ ꓠꓴ ꓮꓸ ꓫꓵ ꓪꓴꓸ ꓠꓬꓲ ꓥꓴˍ ꓡ ꓐꓰ ꓐꓯˍ ꓕꓯ ꓥꓪ ꓢꓲ ꓒꓽ ꓔꓯ ꓬꓲ ꓪꓽ ꓔꓯꓹ ꓙꓰ ꓢꓲ ꓮ ꓡꓲ ꓗꓪ ꓗꓶ ꓔ ꓟ ꓟꓽ ꓢꓷꓸ ꓠꓬꓲ ꓥꓴˍ ꓡꓳ ꓐꓯˍ ꓡꓳ꓿ ꓬꓲ ꓕꓱ ꓡꓱ ꓐꓯ ꓗꓷ ꓢꓲ ꓔꓲ ꓒꓳꓹ ꓗꓷˍ ꓠꓬ ꓬꓰ-ꓢꓴ ꓦꓰꓼ ꓞꓹ ꓟ ꓔꓯ ꓟꓳꓻ ꓡꓰꓳ꓿ ꓖꓳ ꓡꓱ ꓥ ꓟꓲ ꓬꓰ-ꓢꓴ ꓥ ꓟ ꓬꓲ ꓟꓽ ꓢꓷꓸ꓿ ꓬꓰ-ꓢꓴ ꓡꓰ ꓤ ꓟꓶ ꓤꓳ꓾ ꓠꓴ ꓮꓸ ꓫꓵ ꓪꓴꓸ ꓠꓬꓲ ꓥꓴˍ ꓡ꓾ ꓠꓴ ꓮꓽ ꓟ ꓔꓯ ꓧꓪꓸˍ ꓡ ꓐꓯˍ ꓡꓳ꓿ ꓟ-ꓡꓲ ꓠꓬ ꓬꓲ ꓠꓽ ꓐꓱ ꓩꓴ ꓠꓬꓹ ꓢꓴ ꓥ ꓡꓳ ꓓꓴꓽ ꓙꓽˍ ꓠꓬꓲ ꓞꓳ ꓔꓲꓳ ꓠꓴ ꓬꓲ ꓔꓯ ꓕꓱ ꓗꓪ ꓐꓰ ꓔꓯꓹ ꓙꓰ ꓗꓷ ꓐꓷˍ ꓠꓬ ꓮ ꓡꓲ ꓗꓪ ꓗꓶ ꓔ ꓟ ꓥꓪ ꓔꓯ ꓐꓯ ꓖꓶ ꓡꓯ꓿ ꓥꓪ ꓠꓬ ꓬꓲ ꓔꓯ ꓔꓯꓹ ꓙꓰ ꓠꓲꓹ ꓫꓵˍ ꓡꓳ ꓐꓯˍ ꓡꓳ꓿ ꓬꓰ-ꓢꓴ ꓡꓰ ꓬꓲ ꓔꓯ ꓟ-ꓡꓲꓳ ꓐꓯ ꓖꓶ ꓗꓷ ꓠꓬ ꓬꓲ ꓔꓲ ꓒꓳꓹ ꓢꓲ ꓦꓲ-ꓐꓱ-ꓣꓴ ꓥꓳꓽ ꓡꓰ ꓣ-ꓐ-ꓠꓲ ꓐꓯˍ ꓡꓳ꓿ ꓕꓱ ꓟ ꓠꓬ ꓟꓸ ꓒꓽꓳ ꓐꓯˍ ꓟ ꓥ ꓡꓳ꓿ ꓬꓰ-ꓢꓴ ꓡꓰ ꓬꓲ ꓔꓯ ꓥꓪ ꓔꓯ ꓕꓽ ꓣꓴ ꓔ꓿ ꓮ ꓡꓲꓳ ꓐꓯ ꓠꓬ ꓥꓪ ꓠꓽ ꓐꓹ ꓐ ꓔꓬ ꓗꓪ ꓟꓽ ꓓꓯ ꓙꓰ ꓢꓲꓽ꓿ ꓖꓳ ꓡꓱ ꓥ ꓟꓲ ꓥꓪ ꓬꓲꓼ ꓥꓪ ꓠꓬꓲ ꓐꓴ ꓔꓯ ꓙꓰ ꓢꓲ ꓥꓪ ꓐꓹ ꓐ ꓐꓰ ꓠꓴ ꓪꓽ ꓐꓹ ꓐ꓾ ꓥꓪ ꓠꓴꓽ ꓪꓴ-ꓢ ꓐꓰ ꓠꓴ ꓪꓽ ꓪꓴ-ꓢ ꓔꓯ ꓥꓪ ꓓꓯ ꓙꓰˍ ꓥꓳ ꓐꓰ ꓬꓲ ꓪꓽ ꓔꓯ ꓐꓯ ꓖꓶ ꓬꓰ ꓐꓯˍ ꓡꓳ꓿ ꓟ-ꓖ-ꓓ-ꓡꓲ ꓢꓴ ꓟ-ꓡꓲ ꓙꓰ ꓢꓲ ꓛꓳꓽ ꓒꓯꓹ ꓐꓴ ꓔꓯ ꓢꓲ ꓒꓽ ꓔꓯ ꓥꓪ ꓟꓳꓻ ꓗꓷꓳ ꓐꓯ ꓖꓶ ꓢꓲ ꓬꓰ-ꓢꓴ ꓡꓰ ꓬꓲ ꓔꓯ ꓐꓯ ꓖꓶ ꓗꓷ ꓟ ꓮꓽ ꓙꓵ ꓬꓲ ꓪꓽ ꓔꓯ ꓐꓯ ꓖꓶˍ ꓡꓳ꓿ ꓮ ꓟꓶ ꓪꓴꓽ ꓗꓷ ꓟ ꓠꓬ ꓪꓴ-ꓢ ꓬꓲ ꓶꓼ ꓓꓳ ꓫꓱꓹ ꓓꓳ ꓕꓳ ꓶ ꓗꓪ ꓐꓰ ꓥ ꓡꓳ꓿ ꓠꓬꓲꓸ ꓠꓬꓲ ꓢꓲꓽ ꓫꓬ ꓕꓳ ꓶ ꓥ ꓟ ꓬꓳ-ꓦ ꓕꓳ ꓶ ꓗꓪ ꓢꓲ ꓒꓽ ꓬꓰ-ꓢꓴ ꓙꓲ-ꓢꓴ ꓢꓯꓸ ꓬꓲꓼ ꓡ ꓟ ꓚꓱꓹ ꓔꓯ ꓣꓳꓽ ꓐꓴ ꓡꓳꓸ ꓟꓳ ꓗꓷ ꓟ ꓟꓲ ꓥ ꓡꓳ꓿ ꓟ-ꓖ-ꓓ-ꓡꓲ ꓢꓴ ꓟ-ꓡꓲ ꓠꓬ ꓢꓲ ꓒꓽ ꓬꓰ-ꓢꓴ ꓙꓲ-ꓢꓴ ꓔꓴ ꓔ ꓟ ꓡꓯꓼ ꓙꓳ ꓗꓪ ꓡꓻ ꓢꓲ ꓠꓬꓲ ꓛꓳꓽ ꓗꓷ ꓟ ꓙꓵꓹ ꓕꓯ ꓬꓲ ꓠꓬ ꓢꓲ ꓒꓽ ꓬꓰ-ꓢꓴ ꓙꓲ-ꓢꓴ ꓞꓳ ꓟꓳꓻ ꓔꓯ ꓟꓽ ꓟꓳꓻ ꓗꓷ ꓡꓰˍ ꓟ ꓑꓶꓸ ꓓꓴ ꓬꓲ ꓠꓬ ꓘꓶꓸ ꓛꓲ ꓠꓲꓹ ꓟ ꓫꓸ ꓢꓲ ꓠꓬꓲ ꓧꓪ ꓔꓬ ꓟ ꓔꓯ ꓣꓳꓽ ꓡꓳꓸ ꓟꓳ ꓗꓷ ꓟ ꓟꓲ ꓥ ꓡꓳ꓿ ꓡꓯꓼ ꓙꓳ ꓒ ꓕꓲ ꓗꓪ ꓖꓳ ꓡꓱ ꓥꓴ ꓖꓳ ꓡꓱ ꓬꓲ ꓠꓬ ꓦꓰꓼ ꓞꓹ ꓟ ꓔꓬ ꓟ ꓙꓵꓹ ꓕꓯ ꓢꓲ ꓒꓽ ꓬꓰ-ꓢꓴ ꓙꓲ-ꓢꓴ ꓔꓯ ꓡꓳꓸ ꓟꓳ ꓗꓷ ꓥ ꓟꓲ ꓬꓲ ꓠꓬ ꓟꓽ ꓢꓷꓸ ꓗꓷ ꓡꓰˍ ꓟ ꓟꓲ ꓥ ꓡꓳ꓿ ꓡꓯꓼ ꓙꓳ ꓗꓪ ꓢꓲ ꓒꓽ ꓬꓰ-ꓢꓴ ꓙꓲ-ꓢꓴ ꓧꓪꓽ ꓗꓳ ꓓꓱꓽ ꓔꓯ ꓟꓽ ꓟꓳꓻ ꓟ ꓑꓶꓸ ꓓꓴ ꓬꓲ ꓠꓬ ꓘꓶꓸ ꓛꓲ ꓠꓲꓹ ꓟ ꓫꓸ ꓡꓰˍ ꓟ ꓟꓲ ꓥ ꓡꓳ꓿ ꓕꓱ ꓡꓱ ꓗꓷ ꓡꓰˍ ꓟ ꓙꓵꓹ ꓕꓯ ꓠꓲꓹ ꓟ ꓘꓴꓽ ꓗꓪ ꓢꓲ ꓒꓽ ꓬꓰ-ꓢꓴ ꓙꓲ-ꓢꓴ ꓟꓽ ꓔꓬ ꓐꓰ ꓕꓱ ꓡꓱ ꓐꓰ ꓠꓲꓹ ꓟ ꓐꓬ ꓡꓰˍ ꓟ ꓠꓲꓹ ꓟ ꓫꓸ ꓡꓰˍ ꓟ ꓟꓲ ꓥ ꓡꓳ꓿ ꓟ-ꓖ-ꓓ-ꓡꓲ ꓢꓴ ꓬꓲ ꓦ ꓠꓬ ꓢꓲ ꓒꓽ ꓬꓰ-ꓢꓴ ꓙꓲ-ꓢꓴ ꓔꓯ ꓟꓽ ꓠꓽ ꓠ ꓧꓪ ꓔꓬ ꓟ ꓪꓴꓸ ꓠꓬꓲ ꓚꓱꓹ ꓢꓲ ꓒꓽ ꓬꓰ-ꓢꓴ ꓙꓲ-ꓢꓴ ꓢꓯꓸ ꓟꓬ ꓢꓲ ꓒꓽ ꓔꓯ ꓧꓪ ꓟꓶ ꓡꓰˍ ꓟ ꓟꓲ ꓥ ꓡꓳ꓿ ꓟ-ꓖ-ꓓ-ꓡꓲ ꓢꓴ ꓟ-ꓡꓲ ꓠꓬ ꓢꓲ ꓒꓽ ꓬꓰ-ꓢꓴ ꓙꓲ-ꓢꓴ ꓔꓯ ꓡꓳꓸ ꓟꓳ ꓗꓷ ꓥ ꓟꓲ ꓟꓽ ꓢꓷꓸ ꓗꓷ ꓡꓰˍ ꓟ ꓟꓲ ꓥ ꓡꓳ꓿ ꓕꓱ ꓟ ꓠꓬ ꓢꓲ ꓒꓽ ꓬꓰ-ꓢꓴ ꓙꓲ-ꓢꓴ ꓠꓬ ꓪꓴ-ꓢ ꓚꓵ ꓪꓴ-ꓢ ꓒꓬꓱꓽ ꓕꓯ ꓙꓳˍ ꓟ ꓑꓶꓸ ꓓꓴ ꓟꓽ ꓙꓽ ꓙꓲ ꓟꓽ ꓢꓷꓸ ꓗꓷ ꓡꓰˍ ꓟ ꓟꓲ ꓥ ꓡꓳ꓿ ꓟꓴꓽ ꓗꓪ ꓝꓲ ꓓꓴ ꓐꓴˍ ꓐꓰ ꓢꓲ ꓒꓽ ꓬꓰ-ꓢꓴ ꓙꓲ-ꓢꓴ ꓔꓯ ꓡꓳꓸ ꓟꓳ ꓗꓷ ꓟ ꓙꓵꓹ ꓕꓯ ꓟ-ꓖ-ꓓ-ꓡꓲ ꓢꓴ ꓟ-ꓡꓲ ꓠꓬ ꓟꓽ ꓢꓷꓸ ꓗꓷ ꓡꓰˍ ꓟ ꓟꓲ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓙꓲ-ꓢꓴ ꓠꓬ ꓟ-ꓡꓲ ꓐꓲ ꓘꓴ ꓗꓷ ꓟ ꓙꓵꓹ ꓕꓯ ꓢꓲ ꓠꓬꓲ ꓬꓲ ꓠꓬ ꓢꓷꓸ ꓡꓰˍ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓙꓲˍ ꓟ ꓮ ꓣꓳ ꓡꓳꓸ ꓒ ꓚꓵ ꓥ ꓟ ꓔꓯ ꓟꓸ ꓖꓶ ꓔ ꓟ ꓟꓲ ꓥ ꓡꓳ꓿ ꓮ ꓣꓳ ꓐꓴ ꓠꓬ ꓬꓲ ꓢꓯꓼ ꓔꓯ ꓢꓷꓸˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓣꓳ ꓙꓲ-ꓢꓴ ꓢꓲ ꓤ ꓐꓴ ꓠꓬ ꓪꓴ-ꓢ ꓔꓯ ꓣꓳ ꓠꓲꓹ ꓟ ꓘꓴꓽ ꓗꓪ ꓘꓳ ꓣꓴ ꓢꓲ ꓠꓬꓲ ꓚꓲ ꓛꓬ ꓛꓳ ꓙꓳ ꓢꓯꓸ ꓔꓬ ꓟ ꓙꓵꓹ ꓕꓯ ꓢꓲ ꓒꓽ ꓠꓲꓹ ꓡꓶꓽ ꓔꓯ ꓛꓳ ꓫꓱꓽ ꓠꓹ ꓟ ꓐꓰ ꓣꓳ ꓚꓲˍ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓬꓲ ꓢꓯꓸ ꓬꓲꓼ ꓡ ꓟ ꓚꓱꓹ ꓔꓯ ꓟꓸ ꓖꓶˍ ꓟ ꓙꓵꓹ ꓕꓯ ꓥꓪ ꓔꓯ ꓕꓽ ꓣꓴ ꓔ꓿ ꓕꓱ ꓡꓱ ꓐꓰ ꓐꓯ ꓗꓷ ꓟ ꓟ ꓠꓬ ꓢꓲꓽ ꓫꓬ ꓟ ꓑꓶꓸ ꓓꓴ ꓪꓴ-ꓢ ꓠꓯꓸꓼ ꓗꓪ ꓟꓽ ꓔꓯ ꓙꓰ ꓢꓲ ꓟ ꓑꓶꓸ ꓓꓴ ꓐꓯ ꓔ ꓟ ꓟꓲ ꓥ ꓡꓳ꓿ ꓐꓯ ꓠꓲꓹ ꓫꓵˍ ꓟ ꓠꓬ ꓬꓲ ꓠꓬ ꓗꓳꓸ ꓗꓷˍ ꓟ ꓬꓲ ꓔꓯ ꓣꓳ-ꓟ ꓟꓯꓼ ꓒ ꓐꓴ ꓡꓰ ꓟꓽ ꓕꓯꓼ ꓔꓶꓸ ꓢꓲ ꓕꓯ ꓡꓰ ꓢꓲꓽ ꓫꓬ ꓟ ꓠꓽ ꓥꓪꓽ ꓠꓬꓲ ꓠꓯꓸ ꓕꓯ ꓡꓰ ꓬꓲ ꓠꓬ ꓟꓽ ꓗꓷ ꓡꓰˍ ꓟ ꓔꓯ ꓐꓯ ꓖꓶ ꓔ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓟꓲ ꓠꓯ ꓡ ꓞꓳ ꓔꓯ ꓬꓲ ꓧꓪꓽ ꓗꓳ ꓕꓱ ꓚꓵ ꓥ ꓟ ꓢꓲꓽ ꓫꓬ ꓑ ꓑ ꓔꓯ ꓖꓶ ꓔ ꓟ ꓟꓲ ꓥ ꓡꓳ꓿ ꓕꓱ ꓢꓲꓽ ꓫꓬ ꓑ ꓑ ꓠꓯꓸꓼ ꓗꓪ ꓢꓲ ꓒꓽ ꓬꓰ-ꓢꓴ ꓙꓲ-ꓢꓴ ꓠꓬ ꓚꓵ ꓚꓵ ꓔꓬ ꓟ ꓟꓲ ꓥ ꓡꓳ꓿ ꓟꓲ ꓢ ꓚꓴ ꓔꓬ ꓟ ꓙꓵꓹ ꓕꓯ ꓢꓲꓽ ꓫꓬ ꓑ ꓑ ꓠꓯꓸꓼ ꓗꓪ ꓢꓲ ꓒꓽ ꓬꓰ-ꓢꓴ ꓙꓲ-ꓢꓴ ꓠꓬ ꓚꓵ ꓚꓵ ꓔꓬ ꓡ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓔꓯ ꓣꓳ ꓔꓱꓹ ꓚꓵˍ ꓟ ꓙꓵꓻ ꓠꓲꓹ ꓡꓰ ꓬꓲ ꓔꓯ ꓘꓳ ꓣꓴ ꓢꓲ ꓠꓬꓲ ꓬꓲ ꓔꓯ ꓮꓽ ꓘꓶꓸ ꓛꓲ ꓞꓳ ꓒꓴꓽ ꓠꓹ ꓟ ꓐꓰ ꓐꓯ ꓖꓶ ꓔ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓢꓯꓸ ꓬꓲꓼ ꓡ ꓟ ꓶꓼ ꓓꓳ ꓫꓱꓹ ꓓꓳ ꓔꓯ ꓟ-ꓖ-ꓓ-ꓡꓲ ꓢꓴ ꓟ-ꓡꓲ ꓠꓬ ꓓ-ꓪꓴ ꓚ ꓟ ꓔꓯ ꓣꓳ ꓡꓳꓸ ꓟꓳ ꓗꓷˍ ꓟ ꓟꓲ ꓥ ꓡꓳ꓿ ꓮꓽ ꓠꓱ ꓟ ꓤ ꓟꓶ ꓤ ꓐꓴ ꓠꓬ ꓮꓽ ꓟꓬꓹ ꓙꓵꓻ ꓠꓲꓹ ꓙꓳˍ ꓟ ꓚꓱꓹ ꓔꓯ ꓟꓸ ꓖꓶ ꓔ ꓟ ꓟꓲ ꓥ ꓡꓳ꓿ ꓗ-ꓕꓳ-ꓡꓲ ꓘꓴ ꓙꓲ ꓞꓳ ꓠꓯꓸꓼ ꓗꓪ ꓪꓴ-ꓢ ꓶꓼ ꓓꓳ ꓫꓱꓹ ꓓꓳ ꓚ ꓠꓹ ꓟ ꓐꓰ ꓙꓲ-ꓢꓴ ꓢꓲ ꓤ ꓐꓴ ꓮꓽ ꓙꓵ ꓢꓴ ꓠꓯꓸꓼ ꓗꓪ ꓶꓼ ꓙꓳˍ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓯꓸꓼ ꓗꓪ ꓝꓴꓲ ꓔꓲꓹ ꓔ ꓢꓴ ꓮꓽ ꓙꓵ ꓠꓬ ꓪꓴ-ꓢ ꓶꓼ ꓓꓳ ꓫꓱꓹ ꓓꓳ ꓚ ꓠꓹ ꓟ ꓐꓰ ꓶꓼ ꓙꓳ ꓢꓴ ꓐꓴˍ ꓡꓰ ꓥ ꓡꓳ꓿ ꓠꓬꓲꓸ ꓠꓬꓲ ꓠꓴ ꓥꓪ ꓔꓯ ꓠ ꓠꓬꓲ ꓔꓬ ꓟ ꓠꓬ ꓣꓳ ꓜꓶꓻ ꓠꓯꓸꓼ ꓗꓪ ꓢꓲ ꓒꓽ ꓬꓰ-ꓢꓴ ꓙꓲ-ꓢꓴ ꓔꓯ ꓜꓲꓽ ꓗꓷ ꓥ ꓟꓲ ꓟ-ꓖ-ꓓ-ꓡꓲ ꓢꓴ ꓟ-ꓡꓲ ꓡꓰ ꓐꓰ ꓟꓴꓽ ꓗꓪ ꓝꓲ ꓓꓴˍ ꓐꓰ ꓢꓲ ꓒꓽ ꓬꓰ-ꓢꓴ ꓙꓲ-ꓢꓴ ꓔꓯ ꓟꓽ ꓢꓷꓸ ꓟꓽ ꓙꓽ ꓜꓲꓼ ꓗꓷ ꓡꓰ ꓔꓬ ꓡ ꓣꓳ ꓚꓲ ꓛꓬ ꓔꓯ ꓠ ꓠꓬꓲ ꓠꓹ ꓟ ꓐꓱ ꓥ ꓡꓳ꓿ ꓣꓳ ꓢꓯꓸ ꓔꓬ ꓟ ꓙꓵꓻ ꓠꓯꓸꓼ ꓗꓪ ꓢꓲ ꓒꓽ ꓬꓰ-ꓢꓴ ꓙꓲ-ꓢꓴ ꓠꓬ ꓣꓳ ꓔꓯ ꓡꓳꓸ ꓙ ꓔꓬ ꓡꓳ ꓐꓰ ꓟꓽ ꓓꓴꓽ ꓙꓽ ꓙ ꓣꓳ ꓠꓬ ꓬꓲ ꓔꓯ ꓧꓪ ꓔꓬ ꓢꓴ ꓒꓬꓱꓼ ꓔꓬ ꓡ ꓣꓳ ꓚꓲ ꓛꓬ ꓔꓯ ꓓꓴꓽ ꓙꓽ ꓠꓹ ꓟ ꓐꓱ ꓥ ꓡꓳ꓿ ꓢꓲ ꓒꓽ ꓬꓰ-ꓢꓴ ꓙꓲ-ꓢꓴ ꓔꓯ ꓧꓪ ꓓꓴ ꓬꓲ ꓡꓯ꓾ ꓢꓲ ꓒꓽ ꓬꓰ-ꓢꓴ ꓙꓲ-ꓢꓴ ꓠꓯꓸꓼ ꓗꓪ ꓡ ꓓꓴ ꓬꓲ ꓡꓯ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓢꓲ ꓙꓽ ꓡꓳ꓿ ꓟꓸ ꓟ ꓠꓴ ꓠꓬꓲ ꓟꓲ ꓛꓲ ꓟꓬ ꓡꓳ ꓐꓰ ꓤ ꓡꓳ꓿ ꓟꓴꓽ ꓗꓪ ꓗꓴ ꓤ ꓟ ꓛꓲ ꓔꓯ ꓢꓲ ꓡꓳ ꓬꓰ ꓡꓳ꓿ ꓞꓲ ꓓꓰ ꓡꓬ ꓟ ꓠꓴ ꓠꓬꓲ ꓥꓳ꓾ ꓪꓴꓽ ꓟꓳ ꓡꓳ ꓬꓰ ꓟ ꓠꓴ ꓠꓬꓲ ꓥꓳ꓿ ꓟꓸ ꓟ ꓠꓴ ꓠꓬꓲ ꓔꓯ ꓠꓴ ꓤ ꓥꓪ ꓠꓲ ꓟ ꓠꓯꓸ ꓗꓪ ꓢ ꓟꓳ ꓔꓬ ꓥꓳ꓿ ꓳ ꓟꓸ ꓟ ꓠꓴ ꓠꓬꓲ ꓠꓲ ꓛꓲ ꓟꓬ ꓡꓳ ꓐꓰ ꓤ ꓡꓳ꓿ ꓟꓴꓽ ꓗꓪ ꓗꓴ ꓤ ꓟ ꓛꓲ ꓔꓯ ꓢꓲ ꓡꓳ ꓬꓰ ꓡꓳ꓿ ꓞꓲ ꓓꓰ ꓡꓬ ꓟ ꓠꓴ ꓠꓬꓲ ꓥꓳ꓾ ꓪꓴꓽ ꓟꓳ ꓡꓳ ꓬꓰ ꓟ ꓠꓴ ꓠꓬꓲ ꓥꓳ꓿ ꓟꓸ ꓟ ꓠꓴ ꓠꓬꓲ ꓠꓲ ꓔꓯ ꓠꓴ ꓤ ꓥꓪ ꓠꓲ ꓟ ꓠꓯꓸ ꓗꓪ ꓟꓲ ꓡꓲ ꓟ ꓓ꓿ ꓕꓳ ꓙꓳ ꓐ ꓥ ꓟꓲ ꓟꓲ ꓠꓲ ꓡ ꓞꓳ ꓞꓳ ꓙꓱ ꓔꓯ ꓥ ꓙꓽ ꓢꓲ ꓔ ꓠꓽ ꓣꓳ ꓗꓪ ꓐꓰ ꓢꓴ ꓙ ꓟꓳ ꓙ ꓩꓴ ꓡ ꓥꓳ꓿ ꓕꓲ ꓟꓲ ꓕꓲ ꓟꓴ ꓗꓪ ꓔꓬ ꓟ ꓠꓬꓲ ꓠꓬꓲ ꓟ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓠꓲ ꓠꓲ ꓝꓮꓲ ꓕꓲ ꓧꓶ ꓧꓪ ꓧꓪ ꓐꓰ ꓐꓰ ꓩꓴ ꓡ ꓥꓳ꓿ ꓞꓳ ꓡꓱ ꓐꓰ ꓙꓵꓻ ꓠꓲꓹ ꓙꓱ ꓦ ꓡꓱ ꓙꓱ ꓔꓯ ꓢꓴ ꓙ ꓟꓳ ꓙ ꓩꓴ ꓡ ꓥꓳ꓿ ꓮ ꓟꓶ ꓟ ꓜꓶꓽ ꓗꓪ ꓞꓳ ꓡꓱ ꓐꓴ ꓠꓲꓹ ꓗꓪ ꓔꓳꓹ ꓜꓳꓽ ꓔꓬ ꓟ ꓦ ꓡꓱ ꓙꓱ ꓙꓵꓻ ꓠꓲꓹ ꓠꓲꓹ ꓗꓪ ꓮꓽ ꓘꓶꓸ ꓢꓰꓼ ꓐ ꓔꓬ ꓟ ꓔꓯ ꓡꓳꓸ ꓟꓳˍ ꓡꓳ꓿ ꓪꓴ-ꓢ ꓔꓯ ꓦ ꓡꓱˍ ꓟ ꓗꓪ ꓢꓰꓼ ꓐ ꓔꓬ ꓟ ꓙꓵꓻ ꓠꓲꓹ ꓟꓽ ꓙꓳˍ ꓟ ꓕꓱ ꓡꓱ ꓫꓵ ꓔꓳꓹ ꓜꓳꓽ ꓔꓬ ꓡꓳ꓿ ꓣꓳ ꓓꓴꓽ ꓙ ꓠꓬꓲ ꓕꓯ ꓚꓵ ꓚꓵ ꓙꓵꓻ ꓠꓲꓹ ꓟꓽ ꓙꓳ ꓫꓵꓽ ꓥ ꓢꓶ ꓟꓽ ꓥ ꓠꓬ ꓪꓴ-ꓢ ꓔꓯ ꓦ ꓡꓱ ꓠꓹ ꓟ ꓟꓽ ꓢꓷꓸ ꓔꓳꓸ ꓫꓵꓽ ꓥ ꓢꓶ ꓣꓳ ꓙ ꓟꓳ ꓓꓴ ꓙꓳˍ ꓡꓳ꓿ ꓖꓳ ꓡꓱ ꓐꓰ ꓥ ꓟꓲ ꓧꓪꓸ ꓠꓲꓹ ꓫꓵˍ ꓟ ꓠꓲꓹ ꓟ ꓙꓳ ꓢꓴ ꓕꓲ ꓣꓳ ꓥꓳ ꓐꓯˍ ꓠꓬ ꓙꓵꓻ ꓠꓲꓹ ꓟꓽ ꓙꓳ ꓟꓽ ꓓ ꓟ ꓥ ꓡꓳ꓿ ꓦ ꓡꓱ ꓠ ꓗꓹ ꓡꓳ꓿ ꓙꓵꓻ ꓠꓲꓹ ꓐꓯˍ ꓟ ꓮꓸ ꓫꓵ ꓔꓯ ꓐꓯˍ ꓡ ꓐꓰ ꓠ ꓠꓬꓲˍ ꓕꓯ ꓥꓪ ꓠꓬ ꓪꓴ-ꓢ ꓔꓯ ꓶꓼ ꓓꓲꓽ ꓪꓽ ꓘꓴ ꓢꓲ ꓟꓬꓱꓽ ꓕꓱ ꓟ ꓔꓯ ꓬꓰˍ ꓕꓯ ꓧꓪꓸ ꓡꓰ ꓡ ꓥꓳ ꓐꓰ ꓙꓽ ꓟꓶˍ ꓟ ꓔꓯ ꓐꓯˍ ꓟ ꓥ ꓡꓳ꓿ ꓣꓳ ꓚꓲ ꓛꓬ ꓢꓰꓼ ꓪꓽ ꓗꓪ ꓐꓰ ꓬꓰ ꓟꓽ ꓐ ꓡ ꓟ ꓑꓶꓸ ꓓꓴ ꓪꓴ-ꓢ ꓔꓯ ꓙꓵꓻ ꓢꓲ ꓦ ꓡꓱ ꓢꓲ ꓙꓵꓻ ꓠꓲꓹ ꓣꓱꓽ ꓢꓲ ꓪꓴ-ꓢ ꓔꓯ ꓶꓼ ꓓꓲꓽ ꓠ ꓗꓹ ꓟ ꓥ ꓡꓳ꓿ ꓔꓯ ꓥꓳ ꓕꓱ ꓟ ꓐꓯˍ ꓠꓬ ꓣꓳ ꓛꓳ ꓒꓯꓹ ꓕꓱ ꓕꓲ ꓣꓳ ꓟ ꓠꓬ ꓦ ꓡꓱ ꓓꓻˍ ꓡꓳ꓿ ꓮ ꓡꓲ ꓫꓵꓽ ꓟꓬꓱꓽ ꓬꓰ ꓥ ꓟꓲ ꓬꓲ ꓠꓬ ꓓꓵ ꓓꓵ ꓬꓰ ꓔꓬ ꓟ ꓑꓶꓸ ꓓꓴ ꓬꓲ ꓔꓯ ꓠꓬ ꓥꓪ ꓙꓵꓻˍ ꓡꓳ꓿ ꓟꓽ ꓞꓲ ꓬꓲ ꓔꓯ ꓠꓬ ꓦ ꓡꓱ ꓓꓻˍ ꓟ ꓑꓶꓸ ꓓꓴ ꓒꓴ ꓥ ꓟꓲ ꓛꓲ ꓖꓶ ꓓꓻˍ ꓡꓳ꓿ ꓕꓱ ꓡꓱ ꓫꓵꓽ ꓔꓯ ꓐꓯˍ ꓟ ꓥ ꓡꓳ꓿ ꓖꓳ ꓟ ꓡꓰ ꓐꓰ ꓪꓴ-ꓢ ꓔꓯ ꓙꓵꓻˍ ꓟ ꓦ ꓡꓱˍ ꓟ ꓟꓲ ꓣꓳ ꓠꓲꓹ ꓟ ꓗꓪ ꓐꓰ ꓡ ꓟ ꓥ ꓡꓳ꓿ ꓙꓵꓻ ꓠꓲꓹ ꓐꓯˍ ꓟ ꓠꓬ ꓪꓴ-ꓢ ꓡꓰ ꓖꓶ ꓡ ꓟ ꓡꓲꓽ ꓫꓴ ꓕꓲ ꓟ ꓥ ꓡꓳ꓿ ꓖꓳ ꓟ ꓑꓶꓸ ꓓꓴ ꓣꓳ ꓞꓳ ꓡꓰ ꓐꓴ ꓮꓸ ꓫꓵ ꓬꓰ ꓥ ꓟꓲ ꓪꓴ-ꓢ ꓔꓯ ꓪꓽ ꓪꓴꓽ ꓘꓳ ꓢꓴ ꓢꓯꓼ ꓕꓴ ꓓꓴ ꓬꓰ ꓡꓯ꓿ ꓟꓽ ꓞꓲ ꓣꓳ ꓞꓳ ꓡꓰ ꓐꓴ ꓠꓬ ꓦꓲ ꓕꓴ ꓗꓪ ꓕꓴ ꓠ ꓗꓹ ꓟ ꓑꓶꓸ ꓓꓴ ꓙꓲˍ ꓟ ꓦꓲ ꓢꓲ ꓒꓽ ꓙꓲˍ ꓟ ꓦꓲ ꓢꓲ ꓟ ꓪ ꓠꓹ ꓟ ꓐꓱ ꓶ ꓕꓲ ꓠꓬꓲ ꓡꓰ ꓕꓲ ꓠꓬꓲ ꓪꓴ-ꓢ ꓔꓯ ꓪꓽ ꓘꓴ ꓠ ꓗꓹ ꓟ ꓥ ꓡꓳ꓿ ꓣꓳ ꓦ ꓡꓱˍ ꓟ ꓗꓪ ꓪꓴ-ꓢ ꓠꓬ ꓮꓸ ꓫꓵ ꓗꓪ ꓥ ꓟꓲ ꓐ ꓡ ꓟ ꓪꓴ-ꓢ ꓥ ꓡꓳ ꓐꓰ ꓣꓳ ꓠꓲꓹ ꓟ ꓠꓲꓹ ꓗꓪ ꓙꓵꓻ ꓦ ꓠ ꓔ ꓟ ꓥ ꓡꓳ꓿ ꓣꓳ ꓕꓲ ꓠꓬꓲ ꓡꓰ ꓕꓲ ꓠꓬꓲ ꓬꓲ ꓐꓯ ꓘꓶ ꓠ ꓡꓳ ꓡꓯ ꓢꓲꓽ ꓫꓬ ꓕꓳ ꓶ ꓵ ꓢꓲ ꓦ ꓢꓯꓼ ꓪꓽ ꓣꓳ ꓙꓰˍ ꓥꓳ ꓐꓯˍ ꓠꓬ ꓮ ꓡꓲ ꓫꓵꓽ ꓟꓬꓱꓽ ꓬꓰ ꓥ ꓟꓲ ꓗꓹ ꓛꓲ ꓛꓲ ꓡꓰ ꓟꓬꓱꓽ ꓬꓰ ꓐ ꓡ ꓥꓳ꓿ ꓠ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫꓸ ꓟꓳ ꓪ꓿ ꓡ ꓠꓹ ꓟ ꓕꓲ ꓫꓵꓽ ꓠ ꓗꓪ ꓥ ꓟꓲ ꓝꓸ ꓢꓲ ꓣꓳ ꓐꓴ ꓠ ꓡꓳ ꓖꓰ ꓓꓴ ꓬꓰ ꓡꓯ꓿ ꓮꓽ ꓙꓵ ꓢꓲ ꓧꓪ ꓧꓪ ꓔꓬ꓿ ꓕꓱ ꓕꓲ ꓑ ꓥ ꓟꓲ ꓠꓲꓹ ꓓꓳ ꓙꓳ ꓢꓴ ꓐꓴ ꓚꓱꓹ ꓔꓯ ꓥꓯ ꓢꓲ ꓢꓲ ꓡꓲ ꓬꓰ ꓖꓴ ꓢꓲ ꓟꓲ ꓗꓪ ꓐꓰ ꓢꓴ ꓙ ꓟꓳ ꓙ ꓩꓴ ꓡ ꓥꓳ꓿ ꓧꓪ ꓧꓪ ꓕꓱ ꓕꓲ ꓙꓵꓹ ꓠꓲꓹ ꓓꓳ ꓙꓳ ꓢꓴ ꓐꓴ ꓚꓱꓹ ꓔꓯ ꓐꓯ ꓟꓴ ꓖꓶˍ ꓟ ꓙꓵꓽ ꓗꓪ ꓠꓬ ꓛꓬꓻ ꓓ-ꓪꓵ ꓚꓱꓹ ꓔꓯ ꓟꓳꓼ ꓐꓯ ꓟꓴ ꓖꓶ ꓩꓴ ꓡ ꓥꓳ꓿ ꓬꓲ ꓠꓬ ꓠꓯ-ꓛꓲ-ꓣꓷ ꓐꓰ ꓙꓲ-ꓬꓳ-ꓡꓳ-ꓙꓲ ꓔꓯ ꓟꓳꓼ ꓢꓷꓸ ꓠꓲꓹ ꓙꓳ ꓒ ꓕꓲ ꓣꓳ ꓥ ꓡꓳ꓿ ꓬꓲ ꓔꓯ 1709 ꓘꓳꓼ 2 ꓦ ꓕꓯ ꓲ-ꓡꓯ ꓗꓴꓷꓼ ꓫꓵꓽ-ꓣꓴ-ꓫꓬꓻ ꓗꓪ ꓟ ꓫꓵꓽ-ꓣꓴ-ꓢ-ꓐꓯ-ꓣꓲ ꓪꓽ ꓚꓴ ꓗꓪ ꓦꓵꓻ ꓔ ꓡꓳ꓿ ꓬꓲ ꓐꓹ ꓐ ꓟꓬꓱ ꓠꓬ ꓣꓳ-ꓐꓹ ꓓ-ꓪꓵ ꓥ ꓢꓲ ꓬꓲ ꓟꓹ ꓟ ꓔꓯ ꓠꓬ ꓢꓴ-ꓢꓯꓸ-ꓠ ꓓ-ꓪꓵ ꓐꓰ ꓟꓬꓱ ꓔ ꓟ ꓥ ꓡꓳ꓿ ꓬꓲ ꓐꓹ ꓐ ꓠꓬ ꓠꓻ ꓫꓸ ꓒ ꓐꓰ ꓒꓴ ꓔꓳꓹ ꓙ ꓢꓴ ꓥ ꓢꓲ ꓬꓲ ꓟꓹ ꓟ ꓟꓲ ꓠꓻ ꓫꓸ ꓢꓴ ꓕꓲ ꓣꓳ ꓥ ꓡꓳ꓿ ꓬꓲ ꓪꓽ ꓞꓳ ꓫꓱꓸ ꓘꓴꓽ ꓗꓪ ꓬꓲ ꓠꓬ ꓥꓪꓽ ꓣꓳ ꓕꓲ ꓣꓳ ꓟ ꓤ ꓥ ꓡꓳ꓿ ꓬꓲ ꓠꓬ ꓯ-ꓓꓲ-ꓐꓷ ꓠꓯꓸ ꓞꓲꓼ ꓢꓳ ꓦꓲ ꓓꓽ ꓟ ꓗꓪ ꓟꓽ ꓓꓯ ꓢꓰꓽ ꓕꓯ 1818 ꓘꓳꓼ ꓢꓲ ꓔꓲ ꓦ ꓗꓪ ꓐꓰ ꓪꓴꓸ ꓔꓴ ꓢꓲ ꓮꓠ-ꓡꓲ-ꓗꓷ ꓫꓴ-ꓣꓴ-ꓢꓐꓯ-ꓣꓲ ꓢꓳ ꓦꓲ ꓗꓪ ꓐꓰ ꓢꓷꓸ ꓠꓲꓹ ꓕꓳ ꓶ ꓢꓳ ꓣꓴ ꓗꓷꓳ꓿ ꓬꓲ ꓠꓬ ꓓ-ꓪꓴ ꓧꓪ ꓟꓶ ꓔ ꓟ ꓔꓯ 1827 ꓘꓳꓼ ꓢ ꓦ ꓟ 27 ꓕꓯ ꓒꓡꓲ-ꓠꓲ-ꓬꓴ ꓗꓪ ꓟꓸ ꓖꓶ ꓗꓷꓳ꓿ ꓬꓲꓻ ꓙꓬ ꓗꓪ ꓔꓬ ꓟ ꓢꓯꓸ ꓫꓵꓽ ꓥ ꓟ ꓳꓲ-ꓢꓲ-ꓔ ꓗꓴ ꓙꓵ ꓕꓯꓽ ꓢꓲ ꓗꓪ ꓟꓳꓻ ꓪ ꓟ ꓬꓲ ꓠꓯ ꓠꓯ ꓠꓬ ꓢꓲ-ꓗꓷ-ꓡꓲ ꓐꓯ ꓟ ꓪꓰꓼ ꓩꓴ ꓥ ꓡꓳ꓿ ꓬꓲ ꓠꓬ ꓠꓯꓸ ꓞꓲꓼ ꓙꓳ ꓔꓯ ꓟꓳꓼ ꓠꓲꓹ ꓟ ꓟꓽ ꓙꓳ ꓟ ꓪꓴꓸ ꓠꓬꓲ BA ꓙꓳ ꓞꓳ ꓟꓶ ꓠꓹ ꓟ ꓐꓱ ꓶ ꓘꓵꓽ-ꓢꓲ ꓟꓴ-ꓕꓲ ꓢꓳ ꓦꓲ ꓗꓪ ꓬꓲ ꓟꓬꓱꓽ ꓧꓳꓽ ꓖꓶ ꓠꓹ ꓟ ꓬꓲ ꓐꓹ ꓐ ꓔꓯ ꓐꓯ ꓖꓶ ꓗꓷꓳ꓿ ꓬꓲ ꓠꓬ ꓬꓲ ꓢꓳ ꓔꓬ ꓟ ꓙꓳ ꓢꓲ ꓟꓽ ꓞꓲ ꓐꓳ-ꓕꓲ-ꓠꓲ ꓔꓯ ꓪ ꓜꓲ ꓢꓳ ꓠꓲꓹ ꓟ ꓙꓳˍ ꓡꓳ꓿ ꓬꓲ ꓠꓬ 1831 ꓘꓳꓼ ꓕꓯ ꓟꓴ-ꓕꓲ ꓢꓳ ꓦꓲ ꓗꓪ ꓐꓰ ꓙꓳ ꓪꓴꓸ ꓞꓳ ꓟꓶ ꓡꓰꓳ꓿ 1831 ꓕꓯ ꓓ-ꓪꓵ ꓠꓬ ꓬꓲꓻ ꓙ ꓟꓯꓼ ꓡꓰ HMS ꓐꓲ-ꓖꓶ ꓐꓰ ꓙꓰ ꓗꓷꓳ꓿ ꓓ-ꓪꓵ ꓠꓬ ꓬꓲ ꓛꓲ ꓬꓰ ꓖꓴ ꓟꓵꓽ ꓮꓽ ꓙꓵ ꓗꓪ ꓟ ꓢꓲꓹ ꓜꓲ ꓢꓲꓹ ꓟꓲ ꓐꓰ ꓙꓳꓽ ꓤ ꓐꓴ ꓔꓯ ꓧꓪ ꓙꓰˍ ꓟ ꓥ ꓡꓳ꓿ ꓡꓲ ꓐꓰ ꓙꓰ ꓗꓷ ꓟ ꓠꓬ 5 ꓘꓳꓼ ꓛꓲ ꓗꓷ ꓡꓰꓳ꓿ ꓛꓬꓴ ꓓ-ꓪꓵ ꓐꓱ ꓶ ꓮꓽ ꓘꓶꓸ ꓣꓴ ꓚꓴˍ ꓟ ꓬꓲ ꓛꓵꓽ ꓠꓬ ꓖ-ꓡ-ꓑ-ꓖꓳ ꓮꓲ-ꓡꓯ ꓗꓪ ꓛꓲ ꓬꓰ ꓕꓯ ꓥꓳ꓿ ꓖꓳ ꓬꓲꓻ ꓡꓴꓽ ꓐꓱ ꓘꓶꓽ ꓟꓵꓽ ꓐꓴ ꓠꓬ ꓟꓲ ꓠꓯ ꓕꓯꓽ ꓢꓲ ꓗꓪ ꓟ ꓠꓱꓸ ꓐꓯꓼ ꓗꓪ ꓠꓱꓸ ꓐꓯꓼ ꓟꓵꓽ ꓗꓪ ꓟꓽ ꓙꓳ ꓟ ꓢꓲꓹ ꓜꓲ ꓐꓰ ꓙꓳꓽ ꓤ ꓐꓴ ꓦꓲ ꓥ ꓡꓳ꓿ ꓬꓲꓻ ꓙꓬ ꓘꓶꓽ ꓟꓵꓽ ꓕꓲ ꓖ ꓡꓰ ꓕꓲ ꓖ ꓗꓪ ꓟꓽ ꓫꓱꓸ ꓡꓯꓽ ꓘꓳ ꓟ ꓪꓴꓸ ꓑꓸ ꓡ ꓗꓪ ꓐꓰ ꓐꓯ ꓟ ꓪꓴꓻ ꓗꓴꓷ ꓮꓽ ꓟꓬꓹ ꓙꓳˍ ꓟ ꓔꓯ ꓓ-ꓪꓵ ꓚꓬꓹ ꓪ ꓗꓷ ꓟ ꓥꓳ꓿ ꓓ-ꓪꓵ ꓠꓬ ꓬꓲ ꓞꓲꓼ 29 ꓘꓳꓼ ꓛꓲ ꓡ ꓟ 1839 ꓘꓳꓼ ꓕꓯ ꓬꓲ ꓫꓵꓽ ꓬꓲ ꓧꓪ ꓕꓲ ꓣꓳ ꓥ ꓟ ꓮꓯ-ꓟ ꓪꓯꓼ-ꓪꓴ ꓐꓰ ꓡꓯꓼ ꓒꓯꓹ ꓝꓸ ꓗꓷꓳ꓿ ꓐꓲ-ꓖꓶ ꓐꓰ ꓟꓬꓱꓽ ꓔ ꓟ ꓡꓲ ꓲ-ꓡꓯ ꓗꓴꓷꓼ ꓗꓪ ꓬꓲꓼ ꓛꓲ ꓡ ꓗꓸ ꓠꓯ ꓓ-ꓪꓵ ꓠꓬ ꓬꓲ ꓧꓪ ꓔ ꓟ ꓟꓳꓻ ꓔ ꓟ ꓔꓯ ꓬꓲ ꓜꓲ ꓧꓪ ꓢꓲ ꓢꓳ ꓣꓴˍ ꓕꓯ ꓧꓶꓸ ꓕꓯ ꓟ ꓕꓯꓽ ꓢꓲ ꓟꓬꓽ ꓠꓬꓲ ꓜꓲ ꓜꓲ ꓟꓵ ꓟꓵ ꓢꓷꓸ ꓡꓰ ꓪ꓿ ꓬꓲ ꓚꓬ ꓘꓶꓽ ꓟꓵꓽ ꓮꓽ ꓙꓵ ꓗꓪ ꓟ ꓠꓬꓹ ꓫꓵꓽ ꓐꓴ ꓫꓱꓸ ꓡꓯꓽ ꓘꓳ ꓪꓽ ꓡꓯꓽ ꓘꓳˍ ꓟꓲ ꓕꓲ ꓟꓵꓽ ꓗꓪ ꓟ ꓠꓬꓹ ꓐꓴ ꓔꓯ ꓠꓬ ꓟꓽ ꓫꓱꓸ ꓟ ꓟꓷꓽ ꓠꓷꓹ ꓙꓳˍ ꓡꓳ꓿ ꓓ-ꓪꓵ ꓠꓬ ꓠꓱꓸ ꓐꓯꓼ ꓙꓳꓽ ꓤ ꓐꓰ ꓬꓲ ꓜꓲ ꓬꓲ ꓟꓲ ꓐꓴ ꓔꓯ ꓧꓪ ꓟꓲ ꓠꓬꓲ ꓢꓳ ꓣꓴ ꓪꓴꓸ ꓔꓴ ꓢꓲ ꓠꓯ-ꓛꓳ-ꓣꓴ ꓢꓲ-ꓡꓯ-ꓫꓵ ꓐꓯ ꓟ ꓔꓲ-ꓳ-ꓣꓲ ꓔꓯ ꓫꓬꓹ ꓗꓷ ꓟ ꓥꓳ꓿ ꓔꓲ-ꓳ-ꓣꓲ ꓖꓳ ꓟ ꓠꓬ ꓞꓳ ꓤ ꓮ ꓡꓲ ꓐꓰ ꓟꓬꓽ ꓡ ꓟ ꓔꓯ ꓐꓯ ꓟꓴ ꓖꓶ ꓔ ꓡꓳ꓿ ꓓ-ꓪꓵ ꓠꓬ ꓬꓲ ꓧꓪ ꓟꓳꓻ ꓔ ꓟ ꓔꓲ-ꓳ-ꓣꓲ ꓠꓬ ꓞꓳ ꓤ ꓐꓴ ꓔꓯ ꓠꓲꓹ ꓟ ꓦꓶ ꓡꓰ ꓢꓲˍ ꓟ ꓔꓯ ꓢꓷꓸˍ ꓟ ꓪꓴꓸ ꓠꓬꓲ ꓬꓲ ꓐꓳ ꓔ ꓟ ꓔꓯ ꓑ ꓫꓬꓼ ꓐꓴ ꓟꓲ ꓙꓬ ꓗꓪ ꓟꓽ ꓟꓸ ꓖꓶ ꓗꓷ꓿ On the Origin of Species ꓐꓯ ꓟ ꓕꓳ ꓶ ꓑꓶ ꓠꓬ ꓡꓳ ꓬꓰ ꓟ 1859 ꓘꓳ ꓕꓯ ꓓꓳ ꓡ ꓗꓷꓳ꓿ ꓠꓬꓲꓸ ꓠꓬꓲ ꓗꓪ ꓠꓬ ꓓ-ꓪꓵ ꓬꓲ natural selection theory ꓔꓯ science ꓙꓳ ꓕꓲ ꓫꓵꓽ ꓡꓰ ꓘꓳ ꓣꓴ ꓔ ꓢꓲ ꓮꓽ ꓠꓱ ꓕꓯ ꓟ ꓔꓯ ꓧꓪꓸ ꓟꓲ ꓠꓬꓲˍ ꓟ ꓠꓬ ꓕꓲ ꓚ ꓒꓴ ꓕꓲ ꓚ ꓣꓳ ꓔꓯ ꓢꓷꓸ ꓠꓲꓹ ꓟꓬꓽ ꓡ ꓞꓲ ꓔꓬ ꓟ ꓥ ꓡꓳ꓿ ꓓ-ꓪꓵ ꓒꓬꓱꓽ ꓠꓬ ꓬꓴ-ꓗꓷ ꓑꓮꓲ 12 ꓒꓯꓼ ꓒꓴ ꓒꓬꓽ ꓗꓪ ꓗꓷ ꓔ ꓟ ꓥ ꓢꓲ ꓬꓲ ꓘꓴꓸ ꓐꓬꓱꓽ ꓔꓯ ꓠꓬ London's Natural History Museum ꓗꓪ ꓗꓷ ꓔ ꓡꓳ꓿ 1858 ꓘꓳꓼ ꓕꓯ ꓠꓬ ꓬꓲ ꓘꓳꓼ 20 ꓘꓳꓼ ꓛꓲ ꓧꓪꓸ ꓟꓲ ꓠꓬꓲ ꓔ ꓟ ꓬꓲ ꓔꓲ-ꓳ-ꓣꓲ ꓔꓯ ꓑ ꓫꓬꓼ ꓐꓴ ꓔꓯ ꓟꓸ ꓗꓷ ꓗꓷꓳ꓿ ꓬꓲ ꓜꓲ ꓐꓰ ꓙꓴꓽ ꓤ 120 ꓙꓰ ꓟꓽ ꓞꓲ ꓔꓯ ꓓ-ꓪꓵ ꓡꓰ ꓬꓲ ꓟꓬꓱꓽ ꓟꓬꓱꓽ ꓗꓷ ꓗꓷˍ ꓡꓳ꓿ ꓬꓲ ꓠꓬ 1882 ꓘꓳꓼ 4 ꓦ 19 ꓠꓬꓲ ꓬꓲ ꓞꓲꓼ 73 ꓘꓳꓼ ꓕꓯ ꓲ-ꓡꓯ ꓗꓪ ꓗꓯꓸ ꓡꓳ ꓒꓱ ꓓꓻ ꓗꓪ ꓠꓲꓹ ꓟ ꓠꓽ ꓪꓴꓸ ꓠꓬꓲ ꓫꓵꓽ ꓗꓳ꓿ ꓬꓲ ꓐꓯ ꓔ ꓟ ꓐꓯ ꓘꓶꓽ ꓠꓬ ꓬꓲ ꓙꓵꓹ ꓕꓲ ꓙꓵꓹ ꓔꓯ ꓮꓽ ꓔꓳ ꓔꓳ ꓒꓬꓹ ꓑꓶꓸ ꓢꓴ ꓠꓬ ꓬꓲ ꓒꓵꓽ ꓙꓳˍ ꓟ ꓞꓳ ꓤ ꓤꓶꓻ ꓔꓯ ꓧꓪ ꓟꓶ ꓟꓽ ꓓ ꓐꓯ ꓟ ꓥ ꓡꓳ꓿ ꓕꓱ ꓟ ꓠꓬ ꓟꓬꓱ ꓓꓳꓽ ꓙꓳˍ ꓟ ꓛꓬꓳ ꓓ-ꓪꓵ ꓟꓸ ꓟꓲ ꓥ ꓡꓳ꓿ ꓕꓲ ꓕꓲ ꓐꓽ ꓠꓬ ꓟꓴꓽ ꓖꓪ ꓡꓰ ꓫꓴ ꓒꓴ ꓖꓶˍ ꓟ ꓬꓲ ꓙꓲ ꓥ ꓡꓳ꓿ ꓥꓪ ꓠꓴꓽ ꓮ ꓪꓰ ꓦꓲ ꓡꓲ ꓢꓴ ꓢꓰꓼ ꓗꓪ ꓐꓰ ꓒꓴ ꓖꓶ ꓩꓴ ꓡ ꓟ ꓟꓴꓽ ꓖꓪ ꓡꓰ ꓫꓴ ꓔꓯ ꓠ ꓠꓹ ꓘꓳ ꓣꓴ ꓙꓰ ꓓꓴ ꓬꓲ ꓡꓯ ꓮꓽ ꓙꓵ ꓢꓴ ꓧꓪ ꓧꓪ ꓔꓬ꓿